ꓮꓽ ꓙꓵ ꓢꓴ ꓔꓯ ꓧꓪꓸ ꓧꓪ ꓠꓬꓲꓸ ꓠꓬꓲ ꓟ ꓓꓳꓽ ꓔꓯ RVA ꓡꓲ-ꓢꓴ ꓢꓯꓼ ꓗꓪ ꓐꓰ ꓐꓯ ꓑꓶ ꓩꓴ ꓡ ꓥꓳ꓿ ꓓꓳꓽ ꓫꓵꓽ ꓕꓲ ꓠꓬ ꓗꓷ ꓛꓲ ꓗꓴꓷꓼ ꓫꓴ ꓗꓪ ꓛꓲ ꓡ ꓟ 2 ꓦ ꓟ 2 ꓠꓬꓲ ꓗꓪ ꓐꓰ 5 ꓠꓬꓲ ꓕꓯ 10 ꓦ ꓦ ꓡ ꓓꓴ ꓙꓳˍ ꓡꓳ ꓐꓰ ꓐꓯ ꓔ ꓟ ꓓꓳꓽ꓿ ꓟꓽ-ꓡꓲ-ꓫꓬ ꓗꓴꓷꓼ ꓗꓽ-ꓟꓳ ꓦꓯ-ꓡꓯ ꓗꓪ ꓟꓴꓽ ꓡꓶꓽ ꓡ ꓟ ꓪꓴꓸ ꓠꓬꓲ ꓟꓬ ꓟꓸ ꓟꓲꓽ ꓬꓰ ꓢꓴ ꓥꓪꓽ ꓣꓳ ꓫꓵꓻ ꓡꓰˍ ꓟ ꓓꓳꓽ꓿ ꓧꓶꓽ ꓗꓴꓷꓼ ꓗꓪ ꓑ ꓫꓬꓼ ꓔꓬ ꓦꓲ ꓕꓲ ꓦꓲ ꓮꓸ ꓔꓳꓸ ꓙꓰ ꓡꓰˍ ꓟ ꓪꓴꓸ ꓠꓬꓲ ꓑ ꓫꓬꓼ 49 ꓣꓳ ꓫꓵꓻ ꓡꓰˍ ꓟ ꓓꓳꓽ꓿ ꓑꓴ ꓓꓺꓳ ꓡꓳ ꓒꓱ ꓟ ꓠꓴ ꓞꓳ ꓘꓹ ꓗꓪ ꓗ-ꓕꓳ-ꓡꓲ ꓘꓴ ꓜꓲ ꓞꓳ ꓛꓲ ꓡ ꓟ 50 ꓘꓳꓼ ꓐꓰ ꓙꓴ-ꓐꓲ-ꓡꓲ ꓑꓮꓲ ꓬꓰ ꓗꓷ ꓟ ꓓꓳꓽ꓿ ꓔꓲ ꓒ ꓪꓸ ꓔꓲ ꓩ-ꓣ-ꓢꓲ ꓠꓬ ꓔꓳ-ꓣꓴ-ꓗꓲ ꓗꓴꓷꓼ ꓗꓪ ꓗ-ꓕꓳ-ꓡꓲ ꓪꓽ ꓘꓴ ꓦꓲ ꓕꓲ ꓦꓲ ꓗꓪ ꓟꓽ ꓙꓲ ꓢꓴ ꓪꓴꓸ ꓡꓰ ꓡ ꓚꓴ ꓑꓳ ꓐꓶ ꓩꓴ ꓡ ꓟ ꓪꓴꓸ ꓠꓬꓲ ꓡ ꓞꓳ ꓫꓵꓻ ꓡꓰˍ ꓟ ꓪꓴꓸ ꓠꓬꓲ ꓠꓲꓹ ꓟ ꓫꓸ ꓔꓬ ꓟ ꓐꓰ ꓙꓵꓽ ꓪ ꓙꓳ ꓢꓴ ꓐꓴ ꓔꓯ ꓚꓲ ꓚ ꓠꓹ ꓟ ꓐꓱ ꓶ ꓓꓰꓽ ꓔ ꓟ ꓓꓳꓽ꓿ ꓓꓳꓽ ꓫꓵꓽ ꓕꓲ ꓔꓯ ꓝꓸ ꓢꓲ ꓐꓯ ꓑꓶ ꓩꓴ ꓡ ꓥꓳ꓿ ꓗꓷ ꓛꓲ ꓗꓴꓷꓼ ꓫꓴ ꓗꓪ ꓛꓲ ꓡ ꓟ 2 ꓦ ꓟ 2 ꓠꓬꓲ ꓗꓪ ꓐꓰ 5 ꓠꓬꓲ ꓕꓯ 10 ꓦ ꓦ ꓡ ꓓꓴ ꓙꓳˍ ꓡꓳ ꓐꓰ ꓐꓯ ꓔ ꓟ ꓓꓳꓽ꓿ 1 ꓦ ꓟ 29 ꓠꓬꓲ 2024 ꓘꓳꓼ ꓕꓯ ꓟꓬ ꓟꓸ ꓗꓴꓷꓼ ꓟꓴꓽ ꓘꓳꓼ ꓔꓯ ꓟꓳꓸ ꓢꓷꓸ ꓠꓲꓹ ꓙꓳ ꓢꓴ ꓡꓰ ꓐꓯ ꓔ ꓟ ꓠꓬ 2 ꓦ ꓟ 2 ꓠꓬꓲ ꓗꓪ ꓐꓰ 5 ꓠꓬꓲ ꓕꓯ ꓗꓷ ꓛꓲ ꓗꓴꓷꓼ ꓫꓴ ꓗꓪ 10 ꓦ ꓦ ꓡ ꓓꓴ ꓙꓳˍ ꓡꓳ ꓐꓰ ꓐꓯ ꓔ ꓟ ꓥ ꓡꓳ꓿ ꓕꓱ 2 ꓦ ꓟ 2 ꓠꓬꓲ ꓗꓪ ꓐꓰ 5 ꓠꓬꓲ ꓘꓴꓽ ꓗꓪ ꓗꓷ ꓛꓲ ꓗꓴꓷꓼ ꓫꓴ ꓮꓽ ꓙꓵ ꓗꓪ 10 ꓦ ꓦ ꓡ ꓓꓴ ꓙꓳˍ ꓟ ꓐꓰ 2 ꓦ ꓟ 3 ꓠꓬꓲ ꓕꓯ ꓪꓽ ꓜꓯꓻˍ ꓟ ꓐꓰ ꓪꓽ ꓡꓴꓸ ꓞꓰꓽˍ ꓟ ꓙꓳ ꓡ ꓓꓴ ꓙꓳˍ ꓡꓳ ꓐꓰ ꓟꓬ ꓟꓸ ꓗꓴꓷꓼ ꓟꓴꓽ ꓘꓳꓼ ꓔꓯ ꓟꓳꓸ ꓢꓷꓸ ꓠꓲꓹ ꓙꓳ ꓢꓴ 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 ꓢ ꓡꓰ ꓐꓯ ꓔ ꓟ ꓥ ꓡꓳ ꓐꓰ ꓢꓶ ꓪꓽˍ ꓡꓳ꓿ ꓟꓽ-ꓡꓲ-ꓫꓬ ꓗꓴꓷꓼ ꓗꓽ-ꓟꓳ ꓦꓯ-ꓡꓯ ꓟꓴꓽ ꓗꓪ ꓟꓴꓽ ꓡꓶꓽ ꓡ ꓟ ꓪꓴꓸ ꓠꓬꓲ ꓟꓬ ꓟꓸ ꓟꓲꓽ ꓬꓰ ꓢꓴ ꓥꓪꓽ ꓣꓳ ꓫꓵꓻ ꓡꓰˍ ꓟ ꓓꓳꓽ꓿ 1 ꓦ ꓟ 27 ꓠꓬꓲ 2024 ꓘꓳꓼ ꓕꓯ ꓟꓽ-ꓡꓲ-ꓫꓬ ꓗꓴꓷꓼ ꓗꓽ-ꓟꓳ ꓦꓯ-ꓡꓯ ꓟꓴꓽ ꓗꓪ ꓟꓴꓽ ꓡꓶꓽ ꓡ ꓟ ꓪꓴꓸ ꓠꓬꓲ ꓟꓬ ꓟꓸ ꓟꓲꓽ ꓬꓰ ꓢꓴ ꓥꓪꓽ ꓣꓳ ꓫꓵꓻ ꓡꓰꓳ ꓐꓰ ꓐꓯ ꓔ ꓡꓳ꓿ ꓕꓱ ꓫꓵꓻ ꓡꓰ ꓢꓴ ꓐꓴ ꓠꓬ ꓗꓯ-ꓟꓷ-ꓣꓳ ꓦꓯ-ꓡꓯ ꓟꓴꓽ ꓗꓪ ꓔꓶ ꓫꓵꓽ ꓔꓶ ꓙꓵꓽ ꓟꓲꓽ ꓬꓰ ꓢꓴ ꓐꓴ ꓥ ꓡꓳ꓿ ꓕꓱ ꓫꓵꓻ ꓡꓰˍ ꓟ ꓥꓪꓽ ꓣꓳ ꓘꓴꓽ ꓗꓪ ꓐꓰ ꓠꓬꓲꓽ ꓣꓳ ꓧꓪꓽ ꓗꓳ ꓓꓱꓽ ꓠꓬ ꓧꓪ ꓟꓳꓻ ꓡꓰꓳ ꓐꓰ ꓐꓯ ꓔ ꓟ ꓥ ꓡꓳ꓿ ꓟꓽ-ꓡꓲ-ꓫꓬ ꓗꓴꓷꓼ ꓗꓽ-ꓟꓳ ꓦꓯ-ꓡꓯ ꓟꓴꓽ ꓗꓪ ꓠꓬ ꓟꓬ ꓟꓸ ꓟꓲꓽ ꓬꓰ ꓢꓴ ꓮꓽ ꓟꓬꓹ ꓛꓲ ꓟꓲꓽ ꓬꓰˍ ꓟ ꓬꓲ ꓔꓶ ꓥ ꓟ ꓐꓰ ꓬꓲꓼ ꓘꓹ ꓞꓳ ꓫꓵꓽ ꓛꓲ ꓞꓳ ꓫꓵꓽ ꓐꓴ ꓥ ꓟꓲ ꓮꓽ ꓟꓬꓹ ꓛꓲ ꓟꓲꓽ ꓬꓰˍ ꓟ ꓬꓲ ꓔꓶ ꓔꓲ ꓔꓶˍ ꓟꓲ ꓥ ꓡꓳ ꓐꓰ ꓐꓯ ꓔ ꓡꓳ꓿ ꓫꓵꓻ ꓡꓰ ꓢꓴ ꓐꓴ ꓠꓯꓸꓼ ꓗꓪ 156 ꓘꓳꓼ 35 ꓘꓳꓼ ꓐꓰ 25 ꓘꓳꓼ ꓙꓳ ꓡꓰ ꓢꓴ ꓐꓴ ꓥ ꓡꓳ ꓐꓰ Popular News ꓙ-ꓠꓯꓸ ꓓꓳꓽ ꓗꓪ ꓐꓰ ꓢꓶ ꓪꓽˍ ꓡꓳ꓿ ꓧꓶꓽ ꓗꓴꓷꓼ ꓗꓪ ꓑ ꓫꓬꓼ ꓔꓬ ꓦꓲ ꓕꓲ ꓦꓲ ꓮꓸ ꓔꓳꓸ ꓙꓰ ꓡꓰˍ ꓟ ꓪꓴꓸ ꓠꓬꓲ ꓑ ꓫꓬꓼ 49 ꓣꓳ ꓫꓵꓻ ꓡꓰˍ ꓟ ꓓꓳꓽ꓿ 1 ꓦ ꓟ 26 ꓠꓬꓲ 2024 ꓘꓳꓼ ꓕꓯ ꓧꓶꓽ ꓗꓴꓷꓼ ꓖꓴ ꓟꓶꓸ ꓕꓲ ꓒꓳꓹ ꓗꓪ ꓑ ꓫꓬꓼ ꓔꓬ ꓦꓲ ꓕꓲ ꓦꓲ ꓮꓸ ꓔꓳꓸ ꓙꓰ ꓡꓰˍ ꓟ ꓪꓴꓸ ꓠꓬꓲ ꓑ ꓫꓬꓼ 49 ꓣꓳ ꓫꓵꓻ ꓡꓰꓳ ꓐꓰ ꓐꓯ ꓔ ꓡꓳ꓿ ꓕꓱ ꓮꓸ ꓔꓳꓸ ꓙꓰ ꓡꓰˍ ꓟ ꓠꓬ ꓗꓳꓸ ꓗꓷˍ ꓟ ꓕꓲ ꓛꓵꓽ ꓠꓽ ꓘꓴꓽ ꓗꓪ ꓢꓳ ꓤ ꓙꓳꓽ ꓟꓽ ꓐꓴ ꓔꓬ ꓦꓲ ꓕꓲ ꓦꓲ ꓮꓸ ꓔꓳꓸ ꓙꓰ ꓡꓰ ꓗꓸ ꓠꓯ ꓠꓬꓲꓽ ꓧꓪꓹ ꓕꓲ ꓧꓪ ꓗꓪ ꓮꓸ ꓔꓳꓸ ꓙꓰˍ ꓟ ꓥ ꓡꓳ ꓐꓰ ꓐꓯ ꓔ ꓡꓳ꓿ ꓕꓱ ꓮꓸ ꓔꓳꓸ ꓙꓰ ꓡꓰˍ ꓟ ꓑ ꓫꓬꓼ 108 ꓘꓴꓽ ꓗꓪ ꓠꓬꓲꓽ ꓝꓸ ꓕꓲ ꓝꓸ ꓗꓪ ꓠꓬ ꓙꓳꓽ ꓟꓽ ꓐꓴ ꓐꓱ ꓶ ꓟꓲ ꓠꓯ ꓢꓷꓸ ꓠꓲꓹ ꓟꓸ ꓖꓶ ꓔꓬ ꓟ ꓬꓲ ꓔꓶꓸ ꓥ ꓡꓳ ꓐꓰ ꓐꓯ ꓔ ꓟ ꓥ ꓡꓳ꓿ ꓑ ꓫꓬꓼ 108 ꓠꓬ ꓮꓸ ꓔꓳꓸ ꓙꓰ ꓡꓰˍ ꓟ ꓪꓴꓸ ꓠꓬꓲ ꓟꓴꓽ ꓘꓴꓽ ꓑꓶꓸ ꓓꓴ ꓙꓳꓽ ꓟꓽ ꓢꓳ ꓤ ꓐꓴ ꓠꓬ ꓢꓯꓼ ꓦ ꓟꓽ ꓓ ꓟ ꓪꓴꓸ ꓠꓬꓲ ꓫꓵꓻ ꓡꓰ ꓗꓪ ꓛꓲ ꓙꓳ ꓡꓰˍ ꓟ ꓥ ꓡꓳ ꓐꓰ ꓐꓯ ꓔ ꓟ ꓥ ꓡꓳ꓿ ꓖꓳ ꓡꓱ ꓥ ꓟ ꓪꓴꓸ ꓠꓬꓲ ꓙꓳꓽ ꓪ ꓙꓳ ꓢꓴ ꓐꓴ ꓡꓰ ꓮꓸ ꓔꓳꓸ ꓮꓸ ꓫꓵ ꓑꓶꓸ ꓓꓴ ꓙꓰ ꓡ ꓟ ꓔꓯ ꓚꓲ ꓚ ꓔꓬ ꓡꓳ ꓐꓰ ꓑꓳ-ꓑꓲ-ꓡ ꓠꓬꓴ-ꓢꓲ ꓙ ꓠꓲ ꓓꓳꓽ ꓗꓪ ꓐꓰ ꓢꓷ ꓪ ꓡꓳ꓿ ꓑꓴ ꓓꓻ ꓡꓳ ꓒꓱ ꓟ ꓠꓴ ꓞꓳ ꓘꓹ ꓗꓪ ꓗ-ꓕꓳ-ꓡꓲ ꓘꓴ ꓙꓲ ꓞꓳ ꓛꓲ ꓡ ꓟ 50 ꓘꓳꓼ ꓐꓲ ꓙꓴ-ꓐꓲ-ꓡꓲ ꓑꓮꓲ ꓬꓰ ꓗꓷ ꓟ ꓓꓳꓽ 127 ꓠꓬꓲ 2024 ꓘꓳꓼ ꓠꓽ ꓛꓳ ꓠꓬꓲ ꓕꓯ ꓟꓽ-ꓙꓲ-ꓠ ꓢ-ꓢꓲ-ꓠ ꓗꓽ ꓟꓽ ꓓꓲ ꓔꓲ ꓒ ꓙꓵꓽ ꓔꓶꓸ ꓟ ꓠꓴ ꓞꓳ ꓘꓹ ꓗꓪ ꓗ-ꓕꓳ-ꓡꓲ ꓘꓴ ꓙꓲ ꓞꓳ ꓛꓲ ꓡ ꓟ 50 ꓘꓳꓼ ꓐꓲ ꓙꓴ-ꓐꓲ-ꓡꓲ ꓑꓮꓲ ꓔꓯ ꓗꓸ ꓛꓲ ꓛꓲ ꓡꓰ ꓬꓰ ꓓꓳ ꓡꓰꓳ ꓐꓰ ꓐꓯ ꓔ ꓡꓳ꓿ ꓕꓱ ꓙꓴ-ꓐꓲ-ꓡꓲ ꓑꓮꓲ ꓗꓪ ꓗꓸ ꓛꓲ ꓛꓲ ꓬꓰ ꓓꓳ ꓡꓰˍ ꓟ ꓠꓬ ꓬꓲ ꓒꓳꓹ ꓒꓳꓹ ꓗꓪ ꓐꓰ ꓬꓲꓻ ꓙ ꓔꓳꓹ ꓙ ꓢꓴ ꓐꓴ ꓮꓽ ꓙꓵ ꓔꓯ ꓮꓽ ꓘꓶꓸ ꓛꓲ ꓫꓸ ꓟꓴ ꓓꓴ ꓙꓳˍ ꓡꓳ ꓐꓰ ꓐꓯ ꓔ ꓟ ꓥ ꓡꓳ꓿ ꓟ ꓠꓴ ꓞꓳ ꓘꓹ ꓠꓬ ꓗ-ꓕꓳ-ꓡꓲ ꓘꓴ ꓙꓲ ꓞꓳ 73 000 ꓔꓬ ꓟ ꓞꓳ ꓘꓹ ꓥ ꓢꓲ ꓠꓬꓲ ꓙꓲ-ꓢꓴ ꓢꓲ ꓤ 84 ꓣꓳ ꓔꓬ ꓟ ꓞꓳ ꓘꓹ ꓟꓲ ꓥ ꓡꓳ꓿ ꓟ ꓠꓴ ꓞꓳ ꓘꓹ ꓗꓪ ꓪꓴ-ꓢ ꓟꓲꓽ ꓟꓯꓻ ꓔꓬ ꓟ ꓟꓸ ꓒ ꓠꓬ ꓟꓸ ꓒ ꓐꓳ ꓢꓲ ꓗꓴ ꓢꓴ ꓮꓳ ꓥ ꓡꓳ ꓐꓰ ꓐꓯ ꓔ ꓡꓳ꓿ ꓟ ꓠꓴ ꓞꓳ ꓘꓹ ꓠꓬ ꓗꓳꓸ ꓗꓷˍ ꓟ 1962 ꓘꓳꓼ 2 ꓦ ꓟ 7 ꓠꓬꓲ ꓕꓯ ꓮꓽ ꓢ ꓐꓶ ꓬꓲꓼ ꓞꓳ ꓪꓴꓽ ꓐꓴˍ ꓐꓰ ꓠꓴ ꓡꓳ ꓟꓲ ꓞꓳ ꓪꓴꓽ ꓐꓴ ꓪ ꓡꓯꓽ ꓧꓳ ꓢꓲ ꓠꓬꓲ ꓟ ꓠꓴ ꓡꓳ ꓟꓲ ꓞꓳ ꓘꓹ ꓐꓰ ꓟꓲ ꓔ ꓟ ꓥ ꓡꓳ ꓐꓰ ꓔꓲ ꓒ ꓙꓳ ꓮꓳ ꓕꓱ ꓖꓶ ꓩꓴ ꓡ ꓟ ꓓꓳꓽ ꓗꓪ ꓐꓰ ꓢꓷ ꓪ ꓟ ꓥ ꓡꓳ꓿ ꓔꓲ ꓒ ꓪꓸ ꓔꓲ ꓩ-ꓣ-ꓢꓲ ꓠꓬ ꓔꓳ-ꓣꓴ-ꓗꓲ ꓗꓴꓷꓼ ꓗꓪ ꓗ-ꓕꓳ-ꓡꓲ ꓪꓽ ꓘꓴ 81 ꓘꓴꓽ ꓗꓪ ꓟꓽ ꓙꓲ ꓢꓴ ꓐꓴ ꓡꓰ ꓑꓳ ꓡ ꓞꓳ ꓐꓶ ꓩꓴ ꓡ ꓟ ꓪꓴꓸ ꓠꓬꓲ ꓙꓲ-ꓢꓴ ꓢꓲ ꓤ ꓐꓴ ꓫꓵꓻ ꓡꓰˍ ꓟ ꓔꓯ ꓠꓲꓹ ꓟ ꓫꓸ ꓔꓬ ꓟ ꓐꓰ ꓙꓵꓽ ꓪ ꓙꓳ ꓢꓴ ꓐꓴ ꓔꓯ ꓚꓲ ꓚ ꓠꓹ ꓟ ꓓꓰꓽ ꓔ ꓟ ꓓꓳꓽ꓿ ꓔꓲ ꓒ ꓪꓸ ꓔꓲ ꓩ-ꓣ-ꓢꓲ ꓠꓬ 1 ꓦ ꓟ 28 ꓠꓬꓲ 2024 ꓘꓳꓼ ꓢꓲ ꓒ ꓦꓬꓼ ꓠꓬꓲ ꓕꓯ ꓔꓳ-ꓣꓴ-ꓗꓲ ꓗꓴꓷꓼ ꓗꓪ ꓙꓳˍ ꓟ ꓗ-ꓕꓳ-ꓡꓲ ꓪꓽ ꓘꓴ 81 ꓘꓴꓽ ꓗꓪ ꓪꓽ ꓘꓴ ꓔꓬ ꓟ ꓙꓵꓹ ꓕꓯ ꓟꓽ ꓙꓲ ꓢꓴ ꓐꓴ ꓡꓰ ꓡ ꓞꓳ ꓑꓳ ꓗꓪ ꓐꓰ ꓐꓶ ꓡ ꓟ ꓪꓴꓸ ꓠꓬꓲ ꓪꓽ ꓘꓴ 8 ꓘꓴꓽ ꓗꓪ ꓪꓽ ꓘꓴ ꓔꓬ ꓟ ꓙꓲ-ꓢꓴ ꓢꓲ ꓤ ꓕꓲ ꓣꓳ ꓫꓵꓻ ꓡꓰ ꓢꓲ ꓠꓬꓲ ꓠꓻ ꓓꓳ ꓡꓰ ꓢꓴ ꓮꓽ ꓘꓶꓸ ꓛꓲ ꓙꓳˍ ꓟ ꓪꓴꓸ ꓠꓬꓲ ꓠꓲꓹ ꓟ ꓫꓸ ꓔꓬ ꓡꓳ ꓐꓰ ꓐꓯ ꓔ ꓟ ꓟꓲ ꓥ ꓡꓳ꓿ ꓕꓱ ꓡꓱ ꓐꓰ ꓔꓲ ꓒ ꓪꓸ ꓔꓲ ꓠꓬ ꓪ-ꓔꓲ-ꓗꓷ ꓗꓴꓷꓼ ꓗꓪ ꓐꓰ ꓔꓳ-ꓣꓴ-ꓗꓲ ꓔꓲ ꓒ ꓓꓽ ꓔꓯ ꓟꓽ ꓙꓲ ꓢꓴ ꓐꓴ ꓡꓰ ꓙꓲ-ꓢꓴ ꓢꓲ ꓤ ꓐꓴ ꓔꓯ ꓪꓽ ꓘꓴ ꓔꓬ ꓟ ꓙꓵꓹ ꓕꓯ ꓢꓰꓼ ꓡ ꓟ ꓪꓴꓸ ꓠꓬꓲ ꓫꓵꓽ ꓡꓰ ꓢꓴ ꓙꓲ-ꓢꓴ ꓢꓲ ꓤ ꓐꓴ ꓐꓱ ꓶ ꓮꓽ ꓘꓶꓹ ꓛꓲ ꓠꓲꓹ ꓟ ꓫꓸ ꓔꓬ ꓟ ꓐꓰ ꓟꓽ ꓙꓲ ꓢꓴ ꓐꓴ ꓔꓯ ꓙꓵꓽ ꓪ ꓙꓳ ꓢꓴ ꓐꓴ ꓡꓰ ꓞꓹ ꓞꓹ ꓣꓴ ꓠꓹ ꓟ ꓐꓱ ꓶ ꓓꓰꓽ ꓔ ꓟ ꓟꓲ ꓥ ꓡꓳ꓿ ꓕꓱ ꓡꓱ ꓗꓷ ꓡꓰ ꓟ ꓠꓬ 128 ꓠꓬꓲ ꓢꓲ ꓒꓽ ꓦꓬꓼ ꓠꓬꓲ ꓞꓯ ꓔꓴ-ꓣꓴ-ꓗꓲ ꓗꓴꓷꓼ ꓡꓳ ꓒꓱ ꓤ ꓕꓲ ꓟ ꓗꓪ ꓪꓽ ꓘꓴ ꓦꓲ ꓕꓲ ꓦꓲ ꓗꓪ ꓪꓽ ꓘꓴ ꓔꓬ ꓟ ꓙꓵꓹ ꓕꓯ ꓟꓽ ꓙꓲ ꓢꓴ ꓐꓴ ꓠꓬꓲꓼ ꓣꓳ ꓡ ꓢꓲ ꓠꓬꓲ ꓡ ꓚꓴꓸ ꓑꓳ ꓐꓶ ꓡ ꓟ ꓪꓴꓸ ꓠꓬꓲ ꓙꓲ-ꓢꓴ ꓢꓲ ꓤ ꓐꓴ ꓕꓲ ꓣꓳ ꓫꓵꓽ ꓡꓰ ꓢꓲ ꓠꓬꓲ ꓮꓽ ꓟꓬꓹ ꓛꓲ ꓠꓻ ꓓꓴ ꓡꓰ ꓟ ꓟꓲ ꓥ ꓡꓳ ꓐꓰ ꓐꓯ ꓔ ꓡꓳ꓿ ꓙꓲ-ꓢꓴ ꓢꓲ ꓤ ꓐꓴ ꓔꓯ ꓢꓰꓼ ꓟ ꓠꓬ ꓮꓽ ꓘꓶꓸ ꓛꓲ ꓟꓽ ꓙꓲ ꓟ ꓟꓲ ꓥ ꓟ ꓪꓴꓸ ꓠꓬꓲ ꓙꓵꓻ ꓠꓲꓹ ꓚꓱꓹ ꓔꓯ ꓧꓳꓽ ꓪꓴꓸ ꓟꓴ ꓢꓴ ꓐꓴ ꓔꓯ ꓠꓱꓸ ꓐꓯꓼ ꓙꓵꓻ ꓠꓲꓹ ꓔꓯ ꓟꓽ ꓠꓲꓹ ꓜꓳ ꓠꓹ ꓟ ꓐꓱ ꓶ ꓟꓸ ꓖꓶ ꓠꓹ ꓟ ꓔꓲ ꓒ ꓪꓸ ꓔꓲ ꓩ-ꓣꓷ-ꓢꓲ ꓠꓬ ꓔꓴ-ꓣꓴ-ꓗꓲ ꓗꓴꓷꓼ ꓙꓵꓽ ꓪ ꓙꓳ ꓢꓴ ꓐꓴ ꓔꓯ ꓓꓰꓽ ꓔ ꓟ ꓟꓲ ꓥ ꓡꓳ꓿ ꓙꓲ-ꓢꓴ ꓢꓲ ꓤ ꓐꓴ ꓪꓽ ꓘꓴ ꓜꓽ ꓟ ꓢꓲ ꓒꓽ ꓦꓬꓼ ꓠꓬꓲ ꓞꓯ ꓟꓽ ꓙꓲ ꓢꓴ ꓐꓴ ꓡꓰ ꓪꓽ ꓘꓴ ꓦꓲ ꓘꓴꓽ ꓗꓪ ꓓꓴꓽ ꓡ ꓢꓲ ꓠꓬꓲ ꓐꓶ ꓡ ꓟ ꓪꓴꓸ ꓠꓬꓲ ꓪꓽ ꓘꓴ ꓔꓬ ꓟ ꓙꓲ-ꓢꓴ ꓢꓲ ꓤ ꓐꓴ ꓠꓬ ꓮꓽ ꓘꓶꓸ ꓛꓲ ꓙꓳ ꓡꓰ ꓟ ꓐꓰ ꓔꓴ-ꓣꓴ-ꓗꓲ ꓗꓴꓷꓼ ꓗꓪ ꓔꓬ ꓟ ꓗ-ꓕꓳ-ꓡꓲ ꓙꓲ-ꓢꓴ ꓢꓲ ꓤ ꓐꓴ ꓮꓽ ꓙꓵ ꓢꓴ ꓠꓬ ꓮꓽ ꓘꓶꓸ ꓛꓲ ꓠꓲꓹ ꓟ ꓟꓽ ꓢ ꓓꓴ ꓒꓬꓱꓼ ꓡꓰ ꓟ ꓟꓲ ꓥ ꓡꓳ꓿ ꓗꓴꓷꓼ ꓙꓵꓽ ꓢꓴ ꓙꓵꓽ ꓪ ꓙꓳ ꓢꓴ ꓐꓴ ꓔꓯ ꓟꓽ ꓙꓲ ꓟ ꓟꓲꓽ ꓬꓰ ꓔꓬ ꓢꓴ ꓐꓴ ꓔꓯ ꓞꓹ ꓞꓹ ꓣꓴ ꓠꓹ ꓟ ꓐꓱ ꓗ-ꓕꓳ-ꓡꓲ ꓙꓲ-ꓢꓴ ꓢꓲ ꓤ ꓐꓴ ꓔꓯ ꓫꓸ ꓓꓴ ꓟꓶꓽ ꓓꓴ ꓟꓽ ꓖꓶ ꓠꓹ ꓟ ꓐꓱ ꓔꓴ-ꓣꓴ-ꓗꓲ ꓗꓴꓷꓼ ꓗꓪ ꓐꓰ ꓔꓲ ꓒ ꓓꓽ ꓠꓬ ꓓꓰꓽ ꓔ ꓟ ꓟꓲ ꓥ ꓡꓳ꓿ ꓝꓮꓲ ꓗ-ꓕꓳ-ꓡꓲ ꓙꓲ-ꓢꓴ ꓢꓲ ꓤ ꓐꓴ ꓔꓯ ꓙꓵꓻ ꓠꓲꓹ ꓙꓳ ꓢꓲ ꓠꓬꓲ ꓑꓶꓸ ꓑꓶꓸ ꓡꓰ ꓪꓴ-ꓢ ꓐꓯ ꓘꓶ ꓶꓼ ꓓꓳ ꓫꓱꓹ ꓓꓳ ꓔꓯ ꓐꓯ ꓒꓬꓱꓼ ꓙꓰ ꓠꓹ ꓟ ꓐꓱ ꓶ ꓔꓲ ꓒ ꓪꓸ ꓔꓲ ꓩ-ꓣꓷ-ꓢꓲ ꓡꓰ ꓐꓯ ꓔ ꓡꓳ ꓐꓰ ꓪ-ꓔꓲ-ꓗꓷ ꓠꓬꓴ ꓢꓲ ꓓꓳ ꓗꓪ ꓐꓰ ꓢꓷ ꓪ ꓡꓳ꓿ ꓠꓸ ꓡꓳꓸ ꓘꓳ ꓣꓴ ꓖꓶ ꓡ ꓢꓴ ꓮꓽ ꓙꓵ ꓢꓴ ꓔꓯ ꓮꓽ ꓘꓶꓻ ꓫꓸ ꓟꓴ ꓪ꓿ ꓡꓯꓸ ꓫꓵ ꓮꓽ ꓟꓬꓹ ꓖꓶ ꓓꓴ ꓬꓰ ꓡꓯ꓿